ᐊᑎᑕ! ᓱᔪᕈᓇ, ᒥᙳᐊᖅᑕᕋ. ᐆᒪᔪᙳᐊᓇᒃᑯᐊ ᓇᒧᙵᑐᐃᑦ? ᑐᙵᓱᒋᑦ Ryan-ᑯᓐᓄᑦ. ᐃᓅᖃᑎᒃᑲᐃ, ᒥᙳᐊᖅᑕᕋ ᑖᓐᓇ. Octopus-ᙳᐊᖅ, turtle-ᙳᐊᖅ, lizard-ᙳᐊᖅ, dinosaur-ᙳᐊᖅ, cow, ᑕᖅᑭᒦᑦᑐᖅ. ᐊᑎᑕ! ᒥᙳᐊᖅᑕᕋ ᐅᓇ ᓱᔪᒃ. ᐆᒪᔪᙳᐊᓂᒃᑯᐊ ᓇᒧᙵᑐᐃᑦ? ᐊᑎᑕ! ᑭᓇᕆᓐᓇ ᐱᙳᐊᒥᒃ ᒪᐅᖓᐃᔪᖅ. ᓇᑎᒨᕆᖃᑦᑕᙱᓚᐅᕆᑦᓯ. ᐅᐊᐃ, ᒪᒪᕈᓇᖅ. Octopus, ᓱᔪᐊᓗᒍᓇ. Octopus, octopus-ᕆᖅᑰᑕᕋ. Octopus-ᕋᐅᓇ, ᓇᑯᕐᒦᒃ. ᐊᐃ, ᐃᓛᓕ. ᑕᑯᕆᑦᓯ, ᐊᑕᐅᓯᖅ ᐆᒪᔪᒃ, ᐊᓯᖏᓪᓕ ᐆᒪᔪᐃᑦ. ᓱᓇᕆᓐᓇ ᓂᔾᔮᔪᒃ? ᑐᓵᔪᖓ ᓂᔾᔮᔪᒥᒃ. ᐃᒻᒪᖄ cow-ᕆᖅᑰᑕᕋ. ᐅᓇ ᑕᒃᑲ. ᓇᕝᕚᑕᕋ, ᐊᑏ. ᓯᐊᕈᐊᐃ, ᐃᓗᐊᓄᓪᓚᕈᒪᕆᕗᖓ. ᓯᑐ. ᐊᕼᐊᐃ, cow-ᕋ ᓇᕝᕚᕋᒃᑯ, ᐊᓯᖏᓪᓕᑭᐊᖅ ᐆᒪᔪᐃᑦ ᓇᓃᑦᑐᐃᑦ. ᑕᒧᐊᕙᓪᓚ ᑐᓵᔭᕋ. ᐃᒻᒪᖄ ᐆᒪᔪᖅ ᓂᕆᖅᑰᑐᖅ. Turtle ᓇᕝᕚᑕᕋ. Turtle-ᕈᓇ. ᐊᕼᐊᐃ, ᐆᒪᔪᐃᑦ ᐊᓯᖏᑦ ᓇᕝᕚᕆᐊᖅᑐᓚᐅᓚᕗᑦ. Dinosaur-ᕙᓪᓚᔪᓂᒃ ᑐᓵᕗᖓ. Dinosaur-ᕈᓇ. ᐱᕙᕆᑦ. ᐊᕼᐊᐃ, ᐆᒪᔪᓂᒃ ᓇᕝᕚᕆᐊᓚᓚᐅᖅᑕ. ᑭᖑᓪᓕᖅᐹᖅ ᐆᒪᔪᒃ. ᐆᒪᔪᑦᓯᐅᕼᐅᖓ ᓇᓃᖅᑮᑦ? ᐊᐃ, ᕼᐊᓂᓪᓕ ᒪᐅᑎ? ᓱᓇᒥᒃᑭᐊᖅ ᓇᕝᕚᑐᖓ? Lizard ᓇᕝᕚᕼᐊᕆᑦ, ᐆᒪᔪᓕᒫᖑᓕᖅᑯᑦ. ᐆᒪᔪᓕᒫᖑᓕᖅᑑᕋᓗᐊᖅ, ᕼᐊᓄᐊᓗᒃ ᐅᑎᖅᑎᓚᖓᔭᒃᑲ ᐊᑦᔨᙳᐊᒧᑦ. ᑕᑯᕆᑦ ᓱᙱᑐᖅ. ᐃᒻᒪᖄ dinosaur. ᐊᐅᒃ, ᓱᖅᑲᔭᙱᒥᔪᖅ. Cow-ᖑᙱᒫᑦ. ᓱᖅᑲᔭᙱᒥᔪᖅ. ᐄ, ᕼᐊᓄᐊᓗᕆᓐᓇ. ᐅᑎᖅᑎᕋᓱᐊᖏᓐᓈ ᑕᒃᑲᓂᒃ ᐃᓗᐊᓄᑦ. ᐅᖃᐅᔾᔪᐃᓯᕗᖓ ᐆᒪᔪᐃᑦ ᒥᑦᓵᓄᑦ ᐱᐅᓯᖏᓐᓂᒃ. ᐊᕼᐊᐃ, ᑐᓴᕈᒥᓇᕐᓂᖏᑦ octopus 8-ᓂᒃ ᓂᒪᕈᑎᕼᐊᒻᒪᑦ ᕼᐊᐅᔨᒪᔪᐃᓐᓇᐅᓕᖅᑐᒍᑦ. ᑭᓯᐊᓂ ᑐᖑᔪᖅᑕᒥᑦ ᐊᐅᓖᑦ ᐊᒻᒪᓗ ᐱᖓᓱᓂᒃ ᐆᒻᒪᑎᕼᐊᖅᓱᑎᒃ. ᐊᒻᒪᓗ ᐊᓕᐊᒋᙱᑕᒥᓂᒃ ᕼᐊᐅᔨᑐᐊᕋᒥ ᕿᕐᓂᑕᒥ ᐊᓂᑦᓯᓲᑦ. ᑐᓴᕈᒥᓇᕐᓂᖏᑦ cow, ᓂᕆᓲᑦ 40-ᓂᒃ ᐅᖁᒪᐃᓐᓂᓕᓐᓂᒃ ᕼᐊᐅᑕᒫᖅ. ᐊᒻᒪᓗ cows, ᓯᓂᓲᑦ, 4 hours-ᑐᐃᓐᓇᓂᒃ. ᐃᓅᑦᓱᖓ ᐊᓯᒃᑲᓗ ᐃᓅᖃᑎᒃᑲ ᓯᓂᓲᖑᕗᒍᑦ 8 to 10 hours ᐅᓪᓗᒥ. ᐃᓚᖏᑦ dinosaur ᐸᒥᐅᕙᓪᓗᐃᑦ. ᐸᖓᓕᓕᑐᐊᕈᑎᑦ ᐹᓪᓚᕋᔭᙱᒪᑕ. Red-tailed lizard ᒪᓐᓂᓕᐅᓲᑦ, ᐊᒻᒪᓗ ᓂᕈᒥᓐᓂᓂᑦ ᒪᓕᓲᑦ. ᐃᒪᐃᑦᑐᖅ ᓇᓃᓐᓂᖓᑕ ᓂᕈᒥᓐᓂᖓ ᓂᓪᓕᓇᕐᓂᖓ ᐊᓯᔾᔨᓲᖅ. ᓇᔪᖅᑕᖓᑕ ᓂᓪᓕᓇᓗᐊᑐᐊᕐᒪᑦ ᓯᐅᓲᑦ. ᐊᒻᒪᓗ ᓇᔪᖅᑕᖓ ᐅᖅᑰᔫᑐᐊᕐᒪᑦ ᐅᖅᑰᓯᐅᓲᑦ. ᖃᐅᔨᒪᕖᑦ turtles ᐃᑉᐱᐊᔫᔭᓂᒃ ᓂᕆᓲᖑᕆᐊᖏᑦ? ᐊᒻᒪᓗ ᕿᓪᓕᑐᔭᓂᒃ ᑕᕆᐅᒨᕆᑐᐊᕋᑦᑕ ᐃᑉᐱᐊᔫᔭᐅᔮᓲᖑᒻᒪᑕ. ᑕᕋ turtles ᐃᑉᐱᐊᔫᔭᐅᔪᕆᑦᓯᓴᖅᑯᖅ ᕿᓪᓕᑐᔭᒥᒃ. ᑕᕋ ᐱᒻᒪᕆᐅᕗᖅ ᓴᓗᒻᒪᔫᑎᑦᓯᕆᐊᒥᒃ ᐃᒪᕐᕕᓂᒃ. ᐃᓅᖃᑎᒃᑲᐃ, ᑖᒃᑯᑑᓚᐅᑲᖅᑯᖅ ᑐᓴᕈᒥᓇᖅᑐᑦ ᑭᓯᐊᓂ ᐆᒪᔪᙳᐊᑦ ᐅᑎᖅᑎᖃᔭᐃᑦᑐᑦ ᐊᔾᔨᙳᐊᒧᑦ. Want ᓇᑭᐱᔪᖅ. ᐃᒻᒪᖄ ᐊᑐᕈᓐᓇᑕᕋ ᐆᒪᔪᙳᐊᑦ ᐅᑎᖅᑎᓗᒋᑦ ᐊᔾᔨᙳᐊᒧᑦ. ᐊᑏ ᐱᖓᓱᑦ ᒪᕐᕉᒃ ᐊᑕᐅᓯᖅ abracadabra. ᐅᐱᐹ ᒥᙳᐊᖅᑕᕋ ᐅᑎᑦᑐᖅ. ᓇᑯᕐᒦᒃ ᑕᑯᓐᓇᕋᑖᕋᑦᓯ ᐊᑦᓱᓇᐃ. ᐳᐃᒍᑦᑕᐃᓕᒋᑦ, ᐊᓕᐊᓱᐃᓐᓇᖃᑦᑕᕆᑦ, ᐊᒻᒪᓗ ᒪᑭᕆᐊᖃᑦᑕᓗᑎᑦ ᐊᑦᓱᓇᐃ.